ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓲ ꓠꓹ ꓟ ꓐ ꓟ ꓠꓲ ꓤ ꓠꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓡꓲ ꓠꓲ ꓗꓪ ꓑ ꓙꓽ ꓪ ꓠꓽ ꓔ ꓟ ꓦꓲ ꓕꓲ ꓟꓴ ꓔꓯ ꓧꓶꓸ ꓕꓯ ꓢꓲ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓓꓵ ꓕ ꓟ ꓫꓸ ꓢꓴ ꓥꓳ ꓢ ꓐꓱ ꓫꓸ ꓕꓱ ꓟ ꓔꓶ ꓫꓵ ꓔꓶ ꓙꓰ ꓔꓶ ꓟ ꓙꓱ ꓟꓴ ꓗꓪ ꓡꓰ ꓫꓴ ꓐꓴ ꓥ ꓡꓳ꓿ ꓤ ꓪꓴ ꓠꓬ ꓢꓲ ꓫꓬ ꓕꓳ ꓶ ꓝꓲ ꓓꓵ ꓠꓬ ꓓꓲ ꓒ ꓓꓳ ꓟ ꓠꓲ ꓗꓪ ꓐꓰ ꓦ ꓢꓰ ꓪ ꓗꓷ ꓡ ꓥꓳ꓿ ꓮꓽ ꓙꓵ ꓢꓴ ꓧꓪ ꓧꓪ꓾ ꓠꓬꓲꓸ ꓠꓬꓲ ꓢꓲ ꓒꓽ ꓬꓰ-ꓢꓴ ꓡꓰ ꓮ ꓠꓱ ꓟꓷꓽ ꓠꓷꓹ ꓝꓸ ꓒ ꓐꓴ ꓜꓲ ꓫꓬ ꓢꓴ ꓐꓴ ꓟꓲ ꓟꓽ ꓟꓳꓻ ꓗꓷ ꓟꓲ ꓠꓬꓲ ꓗꓷ ꓟ ꓔꓯ ꓠꓬꓲꓸ ꓠꓬꓲ ꓠꓴ ꓪꓽ ꓟꓳꓻ ꓡꓰꓳ꓿ ꓐꓹ ꓟꓲ ꓐ ꓙꓽ ꓪ ꓡꓰꓳ ꓐꓰ ꓐꓯ ꓟ ꓟꓸ ꓟꓲ ꓗꓪ ꓐꓰ ꓣꓳ ꓠ ꓡꓳꓸ ꓓꓴ ꓥꓳ꓿ ꓟꓸ ꓟꓲ ꓠꓽ ꓟ-ꓕꓲ ꓕꓳ 13 ꓕꓱ 10 ꓝꓲ 17 ꓝꓲ ꓗꓪ ꓐꓰ ꓥꓳ꓿ ꓬꓲ ꓕꓳ ꓟꓳꓻ ꓠꓬ ꓕꓱ ꓡꓱ ꓥꓳ꓿ ꓢꓲ ꓒꓽ ꓬꓰ-ꓢꓴ ꓔꓯ ꓬꓲ ꓝꓲ ꓓꓴ ꓐꓴ ꓡꓰ ꓠ ꓠꓬꓲ ꓡꓳ꓿ ꓟꓸ ꓒꓽꓳ꓾ ꓮꓸ ꓫꓵ ꓑꓶꓸ ꓓꓴ ꓥꓪ ꓠꓴꓽ ꓔꓯ ꓐꓰ ꓠꓱꓸ ꓐꓯꓼ ꓐꓴ ꓔꓯ ꓟꓽ ꓫꓱꓸ ꓡꓯꓽ ꓘꓳ ꓟ ꓔꓯ ꓥꓳꓽ ꓗꓪ ꓐꓰ ꓕꓱ ꓡꓱ ꓐꓰ ꓐꓯ ꓟꓸ ꓖꓶ ꓡ ꓐꓰ ꓐꓯ ꓟ ꓥ ꓡꓳ꓿ ꓢꓲ ꓒꓽ ꓬꓰ-ꓢꓴ ꓕꓱ ꓡꓱ ꓒꓳꓹ ꓖꓶ ꓡꓳ꓿ ꓠꓴ ꓪꓽ ꓠꓬ ꓥꓪ ꓔꓯ ꓟꓳꓻ ꓠꓬꓲ ꓥꓪ ꓔꓯ ꓐꓯ ꓘꓶꓽ ꓗꓪ ꓐꓰ ꓮ ꓕꓯ ꓟꓲ ꓘꓳ ꓣꓴ ꓐ ꓡ ꓢꓴ ꓥ ꓡꓳ꓿ ꓖꓳ ꓡꓱ ꓐꓯ ꓥ ꓟꓲ ꓕꓲ ꓐꓱ ꓠꓽ ꓪꓴ-ꓢ ꓐꓯ ꓘꓶꓽ ꓔꓯ ꓘꓳ ꓣꓴ ꓟꓽ ꓐ ꓡ ꓟ꓾ ꓜꓽ ꓜꓲꓼ ꓟꓽ ꓐ ꓡ ꓟ꓾ ꓕꓲ ꓐꓱ ꓠꓬ ꓕꓱ ꓡꓱ ꓐꓰ ꓪꓴ-ꓢ ꓐꓰ ꓶꓼ ꓤ ꓗꓷ ꓡꓰ ꓢꓲ ꓠꓬꓲ ꓪꓴ-ꓢ ꓔꓯ ꓙꓱ ꓟꓽ ꓐ ꓡ ꓢꓴ ꓮꓽ ꓙꓵ ꓐꓱ ꓖꓴ ꓠꓬ ꓢꓲ ꓒꓽ ꓬꓰ-ꓢꓴ ꓠꓬ ꓕꓱ ꓡꓱ ꓐꓰ ꓔꓯ ꓥꓳꓽ ꓣꓱꓽ ꓢꓲ ꓠꓬꓲ ꓮ ꓕꓱ ꓡꓱ ꓐꓰ ꓐꓯ ꓟꓸ ꓖꓶ ꓟ ꓥ ꓡꓳ ꓐꓰ ꓐꓯ ꓟ ꓬꓲ ꓢꓲ ꓥ ꓡꓳ꓿ ꓕꓳ ꓐꓳ ꓓꓴ ꓠꓲꓹ ꓠꓵ ꓟ ꓬꓲꓼ ꓤ ꓐꓴ ꓠꓬꓲ ꓠꓬꓲ ꓟꓲ ꓠꓯ ꓗꓪ ꓠꓬ ꓪꓴ-ꓢ ꓦ ꓡꓱ ꓢꓴ꓾ ꓪꓴ-ꓢ ꓔꓯ ꓢꓷꓸ ꓢꓴ꓾ ꓪꓴ-ꓢ ꓔꓯ ꓘꓳ ꓣꓴ ꓟꓶ ꓢꓴ ꓐꓰ ꓪꓴ-ꓢ ꓔꓯ ꓟꓽ ꓢꓷꓸ ꓢꓴ꓾ ꓪꓴ-ꓢ ꓔꓯ ꓘꓳ ꓣꓴ ꓟꓽ ꓐ ꓡ ꓢꓴ ꓕꓱ ꓡꓱ ꓐꓰ ꓓꓻ ꓟ ꓥ ꓡꓳ꓿ ꓕꓳ ꓐꓳ ꓓꓴ ꓠꓬꓲ ꓠꓬꓲ ꓢꓲ ꓒꓽ ꓬꓰ-ꓢꓴ ꓬꓲ ꓕꓱ ꓡꓱ ꓐꓰ ꓟꓸ ꓖꓶ ꓟ ꓗꓪ ꓐꓰ ꓠꓬꓲ ꓠꓬꓲ ꓣꓳ ꓥ ꓟꓲ ꓢꓲ ꓒꓽ ꓬꓰ-ꓢꓴ ꓡꓰ ꓐꓰ ꓕꓲ ꓐꓱ ꓔꓯ ꓠꓬ ꓔꓯ ꓥꓳꓽ ꓣꓱꓽ ꓢꓲ ꓠꓬꓲ ꓐꓯ ꓟꓸ ꓖꓶ ꓠꓹ ꓟ꓾ ꓕꓲ ꓐꓱ ꓔꓯ ꓠꓬ ꓣꓳ ꓟꓽ ꓫꓱꓸ ꓡꓯꓽ ꓘꓳ ꓟ ꓬꓲ ꓚꓱꓹ ꓗꓪ ꓐꓰ ꓪꓴ-ꓢ ꓟꓬꓱꓽ ꓣꓱꓽ ꓠꓹ ꓟ ꓕꓱ ꓡꓱ ꓐꓰ ꓶꓼ ꓓꓳ ꓫꓱꓹ ꓓꓳ ꓚ ꓟꓸ ꓖꓶ ꓠꓹ ꓟ ꓐꓱ ꓶ ꓐꓯ ꓥ ꓟꓲ ꓠꓬꓲ ꓠꓬꓲ ꓢꓲ ꓒꓽ ꓬꓰ-ꓢꓴ ꓠꓬ ꓣꓳ ꓔꓯ ꓕꓱ ꓡꓱ ꓐꓰ ꓬꓲ ꓝꓲ ꓠꓲꓹ ꓫꓵ ꓡꓳ꓿ ꓥꓪ ꓠꓬ ꓢꓷꓸ ꓠꓲꓹ ꓟꓽ ꓙꓳ꓾ ꓮ ꓠꓴ ꓪꓽ ꓚꓳ ꓟ ꓛꓲ꓾ ꓮ ꓠꓴ ꓪꓽ ꓕꓱ ꓡꓱ ꓐꓰ ꓕꓽ ꓓꓵꓽ ꓙ꓿ ꓢꓷꓸ ꓠꓲꓹ ꓟꓽ ꓙꓳ ꓥ ꓟꓲ ꓠꓱꓸ ꓐꓯꓼ ꓠꓱ ꓠꓲꓹ ꓗꓪ ꓐꓰ ꓠꓴ ꓪꓽ ꓟꓸ ꓖꓶ ꓠꓹ ꓡꓳ꓿ ꓣꓱꓽ ꓙ ꓬꓲꓻ ꓙ ꓟ ꓗꓪ ꓐꓰ ꓟꓸ ꓖꓶ ꓠꓹ ꓡꓳ꓿ ꓠꓲꓹ ꓗꓴ ꓟꓬ ꓗꓴ ꓖꓶ ꓟ ꓗꓪ ꓐꓰ ꓕꓱ ꓡꓱ ꓐꓰ ꓶꓼ ꓓꓳ ꓫꓱꓹ ꓓꓳ ꓔꓳ ꓪꓴ-ꓢ ꓠꓱ ꓠꓲꓹ ꓔꓯ ꓣꓳ ꓕꓱ ꓡꓱ ꓐꓰ ꓝꓮꓲ ꓝꓸ ꓢꓲ ꓠꓬꓲ ꓖꓶ ꓐ ꓡ ꓟ ꓥ ꓡꓳ꓿ ꓕꓱ ꓟ ꓑꓶꓸ ꓓꓴ ꓠꓬꓲ ꓠꓬꓲ ꓢꓲ ꓒꓽ ꓬꓰ-ꓢꓴ ꓠꓬ ꓟꓽ ꓫꓱꓸ ꓡꓯꓽ ꓘꓳ ꓟ ꓬꓲ ꓚꓱꓹ ꓗꓪ ꓐꓰ ꓣꓳ ꓔꓯ ꓟꓸ ꓖꓶˍ ꓟ ꓡꓰ ꓐꓰ ꓣꓳ ꓥ ꓟꓲ ꓠꓱꓸ ꓐꓯꓼ ꓢꓴ ꓔꓯ ꓪꓴ-ꓢ ꓟꓶ ꓡꓰ ꓗꓪ ꓞꓲ ꓪꓴ-ꓢ ꓔꓯ ꓢꓷꓸ ꓡꓰ ꓗꓪ ꓞꓲ ꓣꓳ ꓕꓱ ꓡꓱ ꓐꓰ ꓟꓽ ꓫꓱꓸ ꓡꓯꓽ ꓘꓳ ꓟ ꓬꓲ ꓚꓱꓹ ꓮ ꓟꓬ ꓗꓪ ꓐꓰ ꓣꓳ ꓣꓱꓽ ꓬꓰ ꓓꓴ ꓥꓳ꓿ ꓣꓳ ꓔꓯ ꓢꓷꓸ ꓠꓲꓹ ꓟꓽ ꓜꓴ ꓥ ꓟꓲ ꓠꓵꓻ ꓠꓲꓹ ꓜꓴˍ ꓡꓳ꓿ ꓣꓳ ꓔꓯ ꓒꓳꓹ ꓫꓵ ꓟꓽ ꓜꓴ ꓥ ꓟꓲ ꓣꓳ ꓔꓯ ꓣꓱꓽ ꓣꓱꓽ ꓐ ꓡ ꓟ ꓫꓬꓼ ꓪꓽ ꓜꓴˍ ꓡꓳ꓿ ꓕꓲ ꓟ ꓑꓶꓸ ꓓꓴ ꓣꓳ ꓔꓯ ꓜꓴˍ ꓟ ꓗꓪ ꓐꓰ ꓠꓱꓸ ꓐꓯꓼ ꓔꓯ ꓣꓳ ꓶꓼ ꓓꓳ ꓫꓱꓹ ꓓꓳ ꓝꓸ ꓟꓸ ꓖꓶ ꓓꓴ ꓥ ꓡꓳ꓿ ꓮꓽ ꓙꓵ ꓢꓴ ꓔꓯ ꓢꓸ ꓟꓳ꓿ ꓶꓼ ꓓꓳ ꓟ ꓟꓲ ꓣꓳ ꓢꓳ ꓡꓯ꓾ ꓣꓳ ꓢꓳ ꓡꓯ꓾ ꓢꓳ ꓣꓳ ꓡꓯ꓾ ꓢꓳ ꓣꓳ ꓡꓯ꓾ ꓪꓴ-ꓢ ꓐꓯ ꓘꓶ ꓢꓳ ꓣꓳ ꓡꓯ꓿ ꓗꓹ ꓞꓲ ꓡꓯ꓿ ꓕꓲ ꓕꓲ ꓑ ꓫꓸ ꓢꓲ ꓟꓶ ꓢꓴ ꓐꓰ ꓫꓸ ꓕꓱ ꓟ ꓔꓯ ꓥꓯ ꓔꓲ ꓒ ꓙꓳ ꓤ ꓛꓳ ꓔ ꓗꓪ ꓐꓰ ꓢꓲ ꓙ ꓟꓳ ꓙ ꓩꓴ ꓡ ꓥꓳ꓿ ꓧꓪ ꓧꓪ ꓬꓲꓼ ꓤ ꓠꓬꓲ ꓤ ꓐꓴ ꓢꓸ ꓢꓴ ꓟꓶ ꓢꓴ ꓐꓰ ꓢꓸ ꓪ ꓕꓱ ꓗꓪ ꓠꓬ ꓕꓲ ꓕꓲ ꓠꓽ ꓗꓪ Dialogue as Solidarity ꓐꓰ ꓐꓯ ꓟ ꓢꓸ ꓢꓴ ꓟꓶ ꓢꓴ ꓐꓰ ꓕꓲ ꓠꓲꓹ ꓕꓲ ꓪꓽ ꓠꓲꓹ ꓧꓳ ꓫꓵꓽ ꓧꓳ ꓡꓯꓽ ꓘꓳ ꓢꓲ ꓠꓬꓲ ꓬꓲꓼ ꓙ ꓠꓹ ꓟ ꓚꓱꓹ ꓔꓯ ꓠ ꓠꓹ ꓓꓴ ꓬꓰ ꓡꓯ꓿ ꓣꓳ ꓟꓲ ꓠꓯ ꓞꓳ ꓤ ꓟꓬꓽ ꓐꓱ ꓠꓬ ꓢꓸ ꓢꓴ ꓟꓶ ꓢꓴ ꓔꓯ ꓬꓲꓼ ꓙ ꓕꓯ ꓬꓲ ꓪꓽ ꓠꓬ ꓢꓸ ꓢꓴ ꓟꓶ ꓢꓴ ꓕꓯꓽ ꓢꓲ ꓗꓪ ꓔꓬ ꓢꓲ ꓠꓬꓲ ꓢꓸ ꓢꓴ ꓟꓶ ꓢꓴ ꓔꓯ ꓠꓬ ꓫꓱꓸ ꓤ ꓓꓴ ꓧꓹ ꓟ ꓙꓱꓽ ꓤ ꓕꓲ ꓣꓳ ꓡꓰ ꓐꓰ ꓬꓲꓼ ꓙ ꓔꓳ ꓙ ꓫꓵꓽ ꓟꓬꓽ ꓡꓳ꓿ ꓬꓲꓼ ꓙ ꓔꓳ ꓙ ꓥ ꓟꓲ ꓫꓬꓸ ꓐꓱ ꓓꓶꓽ ꓬꓲ ꓐꓱ ꓓꓶꓽ ꓢꓲ ꓠꓬꓲ ꓕꓱ ꓡꓱ ꓐꓰ ꓲ-ꓕ-ꓠꓯꓸ ꓕꓯꓽ ꓢꓲ ꓗꓪ ꓚꓰꓹ ꓕꓯ ꓟ ꓡꓰ ꓟꓽ ꓞꓲ ꓢꓸ ꓢꓴ ꓟꓶ ꓢꓴ ꓔꓯ ꓬꓲ ꓪꓽ ꓠꓬ ꓡꓳꓸ ꓟꓽ ꓟꓵ ꓙꓬ ꓟꓽ ꓟꓵ ꓮ ꓡꓲ ꓗꓷ ꓞꓲ ꓫꓱꓸ ꓤ ꓓꓴ ꓧꓹ ꓢꓰ ꓐꓰ ꓐꓯ ꓢꓲ ꓠꓬꓲ ꓠꓲꓹ ꓟ ꓠꓯꓸ ꓘꓴꓽ ꓗꓪ ꓐꓰ ꓬꓲ ꓪꓽ ꓔꓯ ꓡꓳꓸ ꓟꓽ ꓟꓵ ꓟꓵ ꓬꓰ ꓫꓵꓽ ꓟꓬꓽ ꓡꓳ꓿ ꓠꓬꓲꓸ ꓠꓬꓲ ꓘꓴ ꓜꓲ ꓞꓳ ꓡꓰ ꓣꓳ ꓔꓯ ꓕꓱ ꓡꓱ ꓐꓰ ꓟꓽ ꓬꓰ ꓠꓹ ꓟ ꓣꓳ ꓔꓯ ꓟꓸ ꓖꓶ ꓡ ꓡꓳ꓿ ꓑꓯ-ꓔꓯ-ꓠꓷ-ꓡꓲ-ꓜꓲ ꓐꓰ ꓐꓯ ꓟ ꓥꓪ ꓠꓴꓽ ꓠꓬ ꓪ ꓜꓲ ꓢꓷꓸ ꓡꓳ꓿ ꓥꓪ ꓠꓴꓽ ꓠꓬ ꓪ ꓜꓲ ꓐꓳˍ ꓡꓳ꓿ ꓥꓪ ꓠꓴꓽ ꓠꓬ ꓠꓴ ꓪꓽ ꓕꓯꓽ ꓢꓲ ꓗꓪ ꓪ ꓜꓲ ꓜꓲˍ ꓡꓳ ꓐꓰ ꓐꓯ ꓟ ꓚꓱꓹ ꓔꓯ ꓟꓽ ꓫꓱꓽ ꓠꓹ ꓟ ꓘꓴ ꓜꓲ ꓞꓳ ꓗꓪ ꓐꓰ ꓣꓳ ꓔꓯ ꓫꓬꓼ ꓪ ꓗꓷ ꓡ ꓡꓳ꓿ ꓝꓮꓲ ꓫꓱꓸ ꓤ ꓠꓲꓹ ꓟꓽ ꓙꓳ꓾ ꓝꓮꓲ ꓬꓲ ꓪꓽ ꓐꓰ ꓗꓴꓸ ꓜꓲꓽ ꓟꓽ ꓙꓳ ꓟ ꓫꓱꓸ ꓤ ꓠꓲꓹ ꓕꓱ ꓟ ꓔꓯ ꓥ ꓟꓲ ꓟꓽ ꓙ ꓫꓱꓽ ꓠꓹ ꓟ ꓣꓳ ꓙ ꓟꓳ ꓠ ꓔ ꓡꓳ꓿ ꓣꓳ ꓬꓲ ꓪꓽ ꓔꓯ ꓖꓶˍ ꓥꓳ꓾ ꓬꓲ ꓪꓽ ꓔꓯ ꓒꓴ ꓫꓵꓻ ꓤ ꓫꓬꓼ ꓖꓶ ꓘꓶꓽ ꓖꓶˍ ꓥꓳ꓿ ꓖꓳ ꓡꓱ ꓐꓯ ꓥ ꓟꓲ ꓬꓲ ꓪꓽ ꓐꓰ ꓣꓳ ꓮꓸ ꓫꓵ ꓗꓴꓸ ꓜꓲ ꓟꓽ ꓙꓳ ꓠꓲꓹ ꓟ ꓜꓳꓽ ꓠꓲꓹ ꓟ ꓟꓽ ꓠꓷꓼ ꓡꓯꓽ ꓘꓳ ꓓ꓿ ꓬꓲ ꓪꓽ ꓠꓲꓹ ꓟ ꓠꓯꓸ ꓘꓴꓽ ꓗꓪ ꓮꓸ ꓫꓵ ꓓꓻ ꓟ ꓣꓳ ꓟꓽ ꓢꓷꓸ ꓢꓷꓸ ꓐꓰ ꓒꓴ ꓫꓵꓻ ꓕꓱ ꓡꓱ ꓖꓶ ꓢꓲ ꓕꓱ ꓡꓱ ꓡꓽ ꓙꓰˍ ꓟ ꓬꓲꓼ ꓙꓰˍ ꓟ ꓚꓱꓹ ꓔꓯ ꓟꓽ ꓬꓰ ꓠꓹ ꓟ ꓐꓱ ꓶ ꓠꓬꓲꓸ ꓠꓬꓲ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓡꓳ꓿ ꓮ ꓡꓲ ꓪꓰ ꓬꓰ ꓠ ꓔ ꓥ ꓢꓳ-ꓡꓲ-ꓓ-ꓣꓷ-ꓔꓲ ꓐꓰ ꓐꓯˍ ꓟ ꓬꓲ ꓪꓽ ꓐꓰ ꓕꓲ ꓞꓳꓼ ꓙ ꓖꓴ ꓫꓱꓽˍ ꓟ ꓚꓱꓹ ꓔꓯ ꓢꓲ ꓠ ꓔ ꓡꓳ꓿ ꓢꓸ ꓢꓴ ꓟꓶ ꓢꓴ ꓐꓰ ꓕꓲ ꓡꓰꓹꓼ ꓐꓰ ꓡꓯꓼ ꓒꓯꓹ ꓖꓳ ꓢꓲ ꓬꓲ ꓪꓽ ꓠꓯꓸ ꓘꓴꓽ ꓗꓪ ꓔꓳꓹ ꓜꓳꓽ ꓔꓬ ꓟ ꓬꓲ ꓪꓽ ꓓꓵꓽ ꓙꓽ ꓔꓬ ꓟ ꓔꓯ ꓡꓳꓸ ꓢꓲ ꓠꓬꓲ ꓫꓱꓸ ꓤ ꓢꓲ ꓠꓲꓹ ꓟ ꓚꓳꓽ ꓠꓲꓹ ꓟ ꓠꓷꓼ ꓡꓯꓽ ꓘꓳ ꓢꓲ ꓠꓬꓲ ꓞꓳ ꓙꓳ ꓠꓹ ꓟ ꓬꓰ ꓠꓹ ꓡꓳ ꓐꓰ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓡꓳ꓿ ꓒꓴ ꓤ ꓫꓵꓻ ꓤ ꓖꓶ ꓕꓲ ꓗꓪ ꓜꓽ ꓓꓴ ꓓꓳ ꓓꓴ ꓖꓶ ꓕꓲ ꓗꓪ ꓟꓽ ꓥ꓿ ꓬꓲ ꓪꓽ ꓐꓰ ꓕꓲ ꓞꓳꓼ ꓙ ꓫꓱꓽ ꓠꓹ ꓟ ꓝꓮꓲ ꓬꓲ ꓪꓽ ꓤꓲ ꓠꓯꓸ ꓘꓴꓽ ꓗꓪ ꓔꓳꓹ ꓜꓳꓽ ꓔꓬ ꓟ ꓬꓲ ꓪꓽ ꓐꓯ ꓠꓲꓹ ꓫꓵˍ ꓟ ꓢꓸ ꓪ ꓘꓶꓽ ꓬꓲ ꓪꓽ ꓤꓲ ꓗꓪ ꓬꓲ ꓪꓽ ꓔꓯ ꓚꓳꓹ ꓔꓬ ꓟ ꓚꓳꓹ ꓫꓵꓽ ꓥ ꓠꓬ ꓬꓲ ꓪꓽ ꓥꓳ ꓡꓳꓸ ꓓꓴ ꓮ ꓡꓲ ꓐꓰ ꓥꓳ ꓡꓳꓸ ꓔ ꓟ ꓮ ꓡꓲ ꓐꓰ ꓞꓳ ꓜꓴ ꓔ ꓟ ꓮꓽ ꓙꓵ ꓔꓯ ꓣꓳ ꓠꓬ ꓫꓬꓻ-ꓣꓲ ꓐꓰ ꓐꓯ ꓟ ꓣꓳ ꓠꓲꓹ ꓟ ꓠꓯꓸ ꓘꓴꓽ ꓗꓪ ꓗꓷ ꓔ ꓢꓲ ꓠꓬꓲ ꓬꓲ ꓪꓽ ꓔꓯ ꓠ ꓠꓹ ꓠꓹ ꓟ ꓬꓳꓸ ꓚꓰꓼˍ ꓡꓳ꓿ ꓕꓲ ꓟ ꓡꓰ ꓟꓽ ꓞꓲ ꓟꓽ ꓔꓱꓹ ꓟꓽ ꓜꓳꓽ ꓟ ꓞꓳ ꓢꓸ ꓔꓯ ꓠꓬꓲꓸ ꓞꓹ ꓟ ꓕꓲ ꓫꓵꓽ ꓫꓵꓽ ꓠꓱꓸ ꓐꓯꓼ ꓢꓴ ꓬꓰ ꓡ ꓕꓯ ꓢꓸ ꓢꓴ ꓟꓴꓽ ꓢꓴ ꓕꓲ ꓛꓱꓽ ꓗꓪ ꓦꓰꓼ ꓞꓹ ꓠ ꓗꓹ ꓡꓳ꓿ ꓕꓲ ꓟ ꓠꓬ ꓖꓳ-ꓢꓲ-ꓑꓯ ꓪꓯ-ꓡꓴ ꓐꓰ ꓐꓯ ꓟ ꓢꓲ ꓒꓽ ꓬꓰ-ꓢꓴ ꓬꓲ ꓐꓯ ꓘꓶꓽ ꓐꓰ ꓒꓵꓽ ꓶ ꓕꓲ ꓫꓵꓽ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓘꓴ ꓜꓲ ꓞꓳ ꓗꓪ ꓐꓰ ꓢꓸ ꓢꓴ ꓟꓴꓽ ꓢꓴ ꓔꓯ ꓬꓲꓼ ꓙ ꓐꓰ ꓐꓯ ꓕꓯ ꓒꓴ ꓫꓵꓻ ꓤ ꓖꓶˍ ꓟ ꓕꓲ ꓗꓪ ꓟꓽ ꓥ ꓥ ꓐꓰ ꓬꓲ ꓪꓽ ꓐꓰ ꓕꓲ ꓞꓳꓹ ꓞꓳ ꓜꓴ ꓢꓲ ꓬꓲ ꓪꓽ ꓔꓯ ꓢꓴ ꓡꓰ ꓠꓬꓲꓸ ꓞꓹ ꓡ ꓕꓯ ꓬꓲ ꓪꓽ ꓔꓯ ꓢꓴ ꓡꓰ ꓟꓽ ꓜꓲ ꓠꓯꓼ ꓟ ꓬꓰ ꓡ ꓕꓯ ꓗꓳꓼ ꓡ ꓕꓯ ꓣꓳ ꓠꓬ ꓞꓳ ꓢꓸ ꓕꓲ ꓛꓱꓽ ꓗꓪ ꓦꓰꓼ ꓞꓹ ꓢꓲ ꓠꓬꓲ ꓒꓳꓹ ꓕꓳ ꓗꓴꓸ ꓠꓹ ꓟ ꓬꓲꓻ ꓙ ꓗꓴꓸ ꓠꓹ ꓟ ꓠꓲꓹ ꓟ ꓠꓻ ꓗꓴꓸ ꓠꓹ ꓟ ꓕꓱ ꓟ ꓢꓲ ꓡꓰ ꓪꓴ-ꓢ ꓠꓲꓹ ꓠꓵˍ ꓟ ꓫꓱꓸ ꓤ ꓠꓲꓹ ꓒꓬꓱꓼ ꓡ ꓥ ꓐꓰ ꓐꓯˍ ꓟ ꓚꓱꓹ ꓔꓯ ꓣꓳ ꓢꓷꓸ ꓓꓴ ꓬꓲꓼ ꓡꓯ ꓮꓽ ꓙꓵ ꓢꓴ ꓢꓸ ꓟꓳ꓿ ꓕꓱ ꓕꓲ ꓑ ꓥ ꓟꓲ ꓔꓶ ꓫꓵꓽ ꓔꓶ ꓙꓰ ꓔꓶˍ ꓟ ꓚꓱꓹ ꓔꓯ ꓥ ꓢꓲ-ꓢꓲ-ꓡꓲ-ꓬ ꓖꓴ ꓢꓲ ꓠꓬꓲ ꓗꓪ ꓐꓰ ꓢꓶ ꓙ ꓟꓳ ꓙ ꓩꓴ ꓡ ꓥꓳ꓿ ꓧꓪ ꓧꓪ ꓠꓬꓲ ꓠꓬꓲ ꓔꓶ ꓫꓵꓽ ꓔꓶ ꓙꓰ ꓔꓶˍ ꓟ ꓚꓱꓹ ꓔꓯ ꓐꓯ ꓟꓴ ꓖꓶˍ ꓟ ꓚꓱꓹ ꓗꓪ ꓘꓽ ꓢ ꓪꓽ ꓐꓯ ꓟ ꓢꓲ ꓟꓶ ꓙꓰ ꓔꓶˍ ꓟ ꓗꓪ ꓐꓰ ꓪꓴꓽ ꓡ ꓟꓳ ꓡ ꓟ ꓚꓱꓹ ꓔꓯ ꓐꓯ ꓟꓴ ꓖꓶ ꓩꓴ ꓡ ꓥꓳ꓿ ꓟꓯꓸ ꓠꓲꓹ ꓳ ꓥ ꓠꓬ ꓕꓯ ꓒꓲꓹ ꓳ ꓗꓹ ꓐꓰ ꓘꓴˍ ꓟ ꓢꓲ ꓟꓶ ꓙꓰ ꓠꓬ ꓬꓲ ꓚꓰ ꓬꓲ ꓛꓲ ꓕꓲ ꓫꓵꓽ ꓥꓳ꓿ ꓮꓽ ꓠꓱ ꓦꓲ ꓔꓴ ꓘꓳꓼ ꓗꓪ ꓐꓰ ꓕꓲ ꓟꓶꓽ ꓘꓳꓼ ꓠꓬꓲ ꓗꓴꓸ ꓚ ꓟ ꓦꓬꓼ ꓠꓬꓲ ꓕꓯ ꓐ-ꓣ-ꓢꓲ ꓗꓴꓷꓼ ꓐꓶ ꓓꓴꓽ ꓖꓴ ꓟꓴ ꓮꓽ ꓟꓯꓹ ꓣꓳ ꓐꓰ ꓐꓳ-ꓡꓲ-ꓪꓲ-ꓬ ꓗꓪ ꓔꓶ ꓗꓷꓳ꓿ ꓢꓲ ꓟꓶ ꓙꓰ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓞꓹ ꓟꓵꓽ ꓗꓪ ꓔꓶˍ ꓟ ꓥ ꓢꓲ ꓟꓲ ꓠꓯ ꓕꓯꓽ ꓢꓲ ꓗꓪ ꓟꓽ ꓔ ꓣꓳ ꓚꓴˍ ꓟ ꓚ ꓫꓵꓽ ꓚ ꓙꓰ ꓜꓴ ꓗꓪ ꓠꓸ ꓐ ꓞꓳ ꓗꓪ ꓐꓹ ꓟ ꓥꓳ꓿ ꓢꓲ ꓟꓶ ꓙꓰ ꓘꓴꓽ ꓗꓪ ꓗ-ꓐꓳ-ꓦꓬꓲ-ꓓꓣꓷ-ꓢ ꓐꓯ ꓟ ꓗꓷ ꓢꓲ ꓔꓯ ꓬꓲ ꓒꓬꓽ ꓠꓬ ꓧꓪꓽ ꓢꓯꓼ ꓝꓮꓲ ꓠꓬ ꓪꓰ-ꓔ-ꓟꓲ ꓢꓯꓼ ꓐꓰ ꓮꓲ-ꓣꓳ ꓐꓯ ꓟ ꓔꓯ ꓓꓯ ꓢꓯꓼ ꓖꓶ ꓐ ꓡ ꓡꓳ꓿ ꓢꓲ ꓟꓶ ꓙꓰ ꓔꓯ ꓮ-ꓩꓵ-ꓣꓲ-ꓗ ꓞꓳ ꓫꓵꓽ ꓐꓴ ꓠꓬ ꓟꓽ ꓓ ꓙꓽ ꓟꓬꓽ ꓢꓲ ꓡꓯ-ꓔꓲ ꓮ-ꓟꓷ-ꓣꓲ-ꓗ ꓗꓴꓷꓼ ꓐꓴ ꓲ-ꓓꓲ-ꓬ ꓗꓴꓷꓼ ꓖꓴ ꓟꓶꓸ ꓕꓲ ꓛꓱꓽ ꓐꓰ ꓡ-ꓳ ꓪꓲ-ꓬ-ꓠꓯ ꓖꓴ ꓟꓶꓸ ꓕꓲ ꓛꓱꓽ ꓢꓴ ꓐꓴˍ ꓟꓲ ꓮꓽ ꓘꓶꓸ ꓙꓽ ꓟꓬꓽ ꓡꓳ꓿ ꓬꓲ ꓚꓰ ꓬꓲ ꓛꓲ ꓔꓯ ꓠꓬ ꓚꓬꓸ ꓙꓽˍ ꓟ ꓟꓲ ꓚꓳ꓾ ꓮꓸ ꓔꓳꓸ ꓗꓪ ꓞꓴ ꓢꓲ ꓙꓽˍ ꓟ ꓟꓲ ꓚꓳ꓾ ꓪꓰꓽ ꓢꓲ ꓙꓽˍ ꓟ ꓟꓲ ꓚꓳˍ ꓡꓳ꓿ ꓬꓲ ꓪꓴꓸ ꓠꓴ ꓬꓲ ꓒꓬꓽ ꓡꓯꓸ ꓔꓯˍ ꓟꓲ ꓚꓬꓸ ꓗꓷ ꓢꓲ ꓔꓳꓹ ꓙꓽ ꓓꓻˍ ꓡꓳ ꓫꓵꓽ ꓥꓳ꓿ ꓟꓶꓽ ꓙꓽ ꓗꓷ ꓔ ꓓꓻˍ ꓟ ꓬꓲ ꓞꓲ ꓕꓲ ꓫꓵꓽ ꓥꓳ꓿ ꓟꓵꓽ ꓟꓽ ꓢꓷ ꓢꓷ ꓔꓶ ꓐ ꓡ ꓡꓳ꓿ ꓟꓵꓽ ꓘꓳꓼ ꓒꓳꓹ ꓡꓶꓸˍ ꓟ ꓗꓪˍ ꓟꓲ ꓠꓱꓸ ꓐꓯꓼ ꓙꓽ ꓪꓳꓽ ꓡꓳ ꓪꓳꓽ ꓕꓯꓽ ꓢꓲ ꓔꓶ ꓢꓯꓸ ꓡ ꓓꓻˍ ꓡꓳ꓿ ꓟꓶꓽ ꓦ ꓮꓽ ꓟꓬꓹ ꓟꓽ ꓦ ꓡ ꓟ ꓟꓵꓽ ꓗꓪ ꓥ ꓟꓲ ꓔꓶ ꓢꓯꓸ ꓡ ꓓꓻˍ ꓡꓳ꓿ ꓩꓲ ꓞꓲ ꓟꓵꓽ ꓛꓵꓽ ꓮꓽ ꓟꓬꓹ ꓟꓽ ꓙꓳ ꓟ ꓬꓲ ꓟꓲ ꓗꓪˍ ꓟꓲ ꓔꓶ ꓒꓱꓼ ꓐ ꓡ ꓡꓳ꓿ ꓕꓲ ꓐꓱ ꓠꓬ ꓪꓴꓽ ꓐꓱ ꓗꓪ ꓠꓲꓸ ꓐꓯꓼ ꓙꓽ ꓪꓳꓽ ꓡꓳ ꓪꓳꓽ ꓔꓶ ꓟꓽ ꓒꓱꓼ ꓡ ꓟ ꓗꓪ ꓬꓲꓻ ꓙꓬ ꓮꓸ ꓔꓲꓸ ꓤ ꓧꓳꓽ ꓖꓶ ꓢꓲ ꓔꓶˍ ꓟꓲ ꓔꓶ ꓒꓱꓼ ꓡ ꓟ ꓪꓴꓸ ꓠꓬꓲ ꓔꓶ ꓙꓽ ꓖꓴ ꓮꓽ ꓟꓬꓹ ꓟꓽ ꓚꓳ ꓟ ꓠꓬꓲꓽ ꓬꓰ ꓢꓴ ꓐꓴ ꓐꓰ ꓫꓸ ꓢꓴ ꓐꓴ ꓐꓱ ꓶˍ ꓟꓲ ꓔꓶ ꓐ ꓡ ꓟ ꓕꓲ ꓫꓵꓽ ꓥꓳ꓿ ꓒꓲ ꓞꓲ ꓟꓬꓱꓽ ꓛꓱꓽ ꓧꓳꓽ ꓖꓶ ꓢꓲ ꓬꓲ ꓝꓲ ꓔꓯ ꓟꓽ ꓠꓽ ꓠ ꓫꓬꓹ ꓖꓶˍ ꓠꓬ ꓕꓲ ꓮꓲ ꓗꓸ ꓗꓪ ꓕꓲ ꓟꓶꓽ ꓗꓪ ꓐꓰ ꓥꓪꓽ ꓟꓶꓽ ꓕꓱ ꓞꓲ ꓓꓳ ꓡ ꓓꓻˍ ꓡꓳ꓿ ꓜꓽ ꓜꓲꓼ ꓐꓰ ꓟꓽ ꓫꓱꓸ ꓟ ꓟꓽ ꓪꓽ ꓟ ꓠꓬ ꓜꓽ ꓜꓲꓼ ꓜꓽ ꓟꓲ ꓠꓬ ꓬꓲꓻ ꓙꓬ ꓮꓽ ꓟꓬꓹ ꓧꓳꓽ ꓖꓶ ꓠꓯꓹ ꓥ ꓟꓲ ꓢꓲꓹ ꓟꓶꓽ ꓜꓲ ꓠꓬ ꓬꓲꓻ ꓙꓬ ꓢꓯꓼ ꓮꓽ ꓟꓬꓹ ꓟꓽ ꓠꓱ ꓟꓶꓽ ꓦ ꓮꓽ ꓟꓬꓹ ꓟꓽ ꓙꓳ ꓟ ꓟꓵꓽ ꓗꓪ ꓔꓶ ꓟꓽ ꓒꓱꓼ ꓡ ꓟ ꓬꓲ ꓟꓲ ꓗꓪ ꓢꓲꓹ ꓟꓶꓽ ꓜꓲ ꓔꓶ ꓐ ꓡ ꓡꓳ꓿ ꓢꓲꓹ ꓟꓶꓽ ꓜꓲ ꓠꓬ ꓬꓲ ꓚꓱꓹ ꓮꓽ ꓟꓬꓹ ꓗꓪ ꓣꓱꓽ ꓓꓻˍ ꓟ ꓜꓽ ꓫꓵꓽ ꓕꓲ ꓫꓵꓽ ꓥ ꓡꓳ꓿ ꓞꓳ ꓤ ꓜꓽ ꓓꓴ ꓡꓰ ꓟꓽ ꓞꓲ ꓮ ꓬꓯ ꓮ ꓪꓯꓼ ꓮ ꓥ ꓮ ꓠꓬꓲ ꓥꓪꓸ ꓜꓽˍ ꓟꓲ ꓬꓰ ꓐ ꓡ ꓡꓳ꓿ ꓢꓲꓹ ꓟꓶꓽ ꓚꓰ ꓬꓲ ꓧꓶꓽ ꓗꓪ ꓐꓰ ꓜꓽ ꓫꓵꓽ ꓜꓽ ꓙꓰ ꓮꓽ ꓟꓬꓹ ꓫꓬꓻ ꓐ ꓡ ꓟ ꓥꓳ꓿ ꓮ ꓟꓶ ꓣꓳꓽ ꓣꓱꓽ ꓔꓬ ꓟ ꓔ ꓗꓴ ꓢꓰꓸ ꓗꓳ ꓬꓰ ꓗꓳ ꓟꓳꓸ ꓠꓷꓹ ꓬꓳꓸ ꓢꓰ ꓮꓽ ꓔ ꓔꓴ ꓐꓴ ꓫꓬꓻ ꓟ ꓗꓪ ꓙꓴ ꓒꓶꓽ ꓙꓴ ꓢꓲ ꓐꓰ ꓐꓯ ꓟ ꓮꓽ ꓛꓳ ꓬꓰ ꓮꓽ ꓛꓳ ꓟꓳꓸ ꓖꓴ ꓘꓳ ꓢꓲ ꓙꓴ ꓤ ꓙꓽ ꓓꓴ ꓫꓬꓻ ꓟ ꓗꓪ ꓝꓮꓲ ꓠꓬ ꓣꓳꓽ ꓣꓱꓽ ꓔꓬ ꓟ ꓕꓳ ꓶ ꓒꓬꓽ ꓐꓴ ꓗꓪ ꓓꓴ ꓐꓴ ꓐꓱ ꓶ ꓟꓶ ꓞ ꓫꓬꓹ ꓟ ꓗꓪ ꓦꓲ ꓫꓬꓹ ꓟ ꓗꓪ ꓣꓱꓽ ꓟ ꓮ ꓕꓯ ꓔ ꓫꓬꓹ ꓟ ꓗꓪ ꓐꓰ ꓣꓳ ꓦꓲ ꓗꓪ ꓠꓯ ꓞꓲꓼ ꓟꓬ ꓟ ꓮꓲ ꓔꓳ ꓢꓰ ꓫꓬꓹ ꓟ ꓟꓬꓱꓽ ꓗꓪ ꓣꓱꓽ ꓬꓯꓼ ꓡꓳ꓿ ꓝꓮꓲ ꓠꓬ ꓠꓯ ꓞꓲꓼ ꓫꓬꓹ ꓟ ꓟꓬꓱꓽ ꓐꓰ ꓠꓱꓸ ꓐꓯꓼ ꓟꓬꓱꓽ ꓗꓪ ꓟꓲ ꓣꓱꓽ ꓬꓯꓼ ꓡꓳ꓿ ꓢꓲ ꓟꓶꓽ ꓗꓪ ꓐꓰ ꓢꓲ ꓪꓸ ꓡ ꓢ ꓐꓰ ꓑ ꓡ ꓢꓲ ꓔꓲ ꓐꓴ ꓟꓲ ꓫꓬꓹ ꓐ ꓡ ꓡꓳ꓿ ꓠꓬꓲꓸ ꓠꓬꓲ ꓗꓪ ꓢꓲ ꓟꓶꓽ ꓚꓰ ꓔꓯ ꓮꓽ ꓟꓬꓹ ꓔꓶ ꓢꓲ ꓪꓴꓽ ꓟ ꓗꓴꓷꓼ ꓘꓴꓽ ꓗꓪ ꓮꓲ-ꓫꓬ ꓗꓴꓷꓼ ꓗꓪ ꓟ ꓘꓯ-ꓐꓳ-ꓓꓲ-ꓬ ꓗꓴꓷꓼ꓾ ꓪꓲ-ꓬ-ꓠꓯ ꓗꓴꓷꓼ꓾ ꓕꓯ ꓗꓴꓷꓼ ꓐꓴ ꓟꓲ ꓐꓽ ꓡꓳ꓿ ꓬꓲ ꓪꓽ ꓐꓴ ꓠꓬ ꓢꓲ ꓟꓶꓽ ꓚꓰ ꓪꓴꓽ ꓟ ꓗꓪ ꓐꓰ ꓓꓳ-ꓡ ꓬꓲ ꓦꓬ ꓫꓬꓹ ꓟꓽ ꓞꓲ ꓟꓶ ꓓꓰꓽ ꓡꓳ꓿ ꓢꓲ ꓟꓶꓽ ꓚꓰ ꓔꓶ ꓔꓬ ꓟ ꓘꓯ-ꓐꓳ-ꓓꓲ-ꓬ ꓐꓰ ꓪꓲ-ꓬ-ꓠꓯ ꓗꓴꓷꓼ ꓗꓪ ꓟ ꓪꓳꓽ ꓐꓱ ꓮꓽ ꓟꓬꓹ ꓟꓽ ꓚꓳ ꓟ ꓠꓬꓲꓽ ꓬꓲ ꓙꓽ ꓢꓴ ꓐꓴ ꓟꓲ ꓢꓲ ꓟꓶꓽ ꓚꓰ ꓔꓶ ꓟ ꓗꓪ ꓐꓰ ꓒꓴ ꓮꓽ ꓟꓬꓹ ꓓꓵꓽ ꓡ ꓔꓬ ꓟ ꓔꓯ ꓢꓷ ꓪꓽ ꓡꓰꓳ꓿ ꓣꓳ ꓟꓵꓽ ꓥ ꓟ ꓟꓬꓽ ꓟ ꓗꓴꓷꓼ ꓗꓪ ꓠꓬ ꓕꓲ ꓗꓴꓷꓼ ꓡꓱꓸ ꓔꓶ ꓥ ꓟꓲ ꓟꓬꓽ ꓠꓬꓲ ꓔꓶ ꓟ ꓠꓬ ꓬꓰ-ꓬ-ꓪ-ꓓꓲ ꓗꓪ ꓥ ꓢꓲ ꓗꓳ ꓟꓳꓸ ꓫꓬꓻ ꓟ ꓬꓲ ꓚꓬꓼ ꓟꓲ ꓮꓽ ꓟꓬꓹ ꓙꓳˍ ꓡꓳ꓿ ꓕꓲ ꓗ ꓕꓲ ꓟꓵꓽ ꓕꓲ ꓗ ꓕꓲ ꓔꓳꓸ ꓗꓪ ꓠꓬ ꓢꓲ ꓟꓶ ꓬꓲ ꓞꓲ ꓟꓶ ꓬꓲ ꓒꓲꓼ ꓬꓲ ꓔꓬ ꓡꓳ꓿ ꓢꓲ ꓟꓶ ꓞꓲ ꓠꓬ ꓔꓶˍ ꓟꓲ ꓔꓶ ꓢ ꓩꓲ ꓞꓲ ꓟꓽ ꓚꓳ ꓟ ꓗꓪ ꓔꓶ ꓐ ꓡ ꓟ ꓪꓴꓸ ꓠꓬꓲ ꓒꓴ ꓟꓲ ꓮꓽ ꓟꓬꓹ ꓟꓽ ꓖꓴ ꓝꓮꓲ ꓠꓬ ꓣꓱꓽ ꓬꓯꓼ ꓖꓴ ꓮꓽ ꓟꓬꓹ ꓙꓳˍ ꓟ ꓪꓴꓸ ꓠꓬꓲ ꓢꓲ ꓟꓶ ꓞꓲ ꓐꓴ ꓔꓯ ꓔꓶˍ ꓠꓬ ꓙꓲˍ ꓥ ꓐꓰ ꓢꓯꓼ ꓐꓬꓱꓽ ꓬꓰ ꓠꓲꓹ ꓑꓲ ꓠꓬ ꓑꓰ ꓗꓪ ꓐꓰ ꓚꓴ ꓬꓲ ꓖꓶ ꓔ ꓟ ꓔꓯ RVA ꓗꓪ ꓐꓰ ꓐꓯ ꓟꓴ ꓖꓶ ꓩꓴ ꓡ ꓟ ꓥ ꓡꓳ꓿ ꓠ ꓡꓳꓸ ꓢꓯꓼ ꓖꓶ ꓢꓴ ꓮꓽ ꓙꓵ ꓔꓯ ꓮꓽ ꓘꓶꓸ ꓫꓸ ꓟꓳ꓿ ꓕꓲ ꓐꓹ ꓠꓬ ꓟꓴꓽ ꓖꓪ ꓡꓳ ꓫꓴ ꓒꓴ ꓖꓶˍ ꓟ ꓬꓲ ꓙꓲ ꓥ ꓡꓳ꓿ ꓥꓪ ꓠꓴ RVA ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓳ ꓫꓴ ꓔꓯ ꓠꓻ ꓠꓹ ꓘꓳ ꓙꓲ ꓓꓴ ꓬꓲ ꓡꓯ ꓮꓽ ꓙꓵ ꓢꓲ ꓧꓪ ꓧꓪ ꓔꓬ꓿ ꓐꓰ ꓫꓵ